Tunia reaction khat hin bol diu chu jan hi la, jan hi a Korounganba thusei pen khat hung leak doh pen chu tuchung Milong mi ni kiveina chung thu chi pen hi kan sei, kan reaction ding na. Reaction kati vang a hi, reaction dong hi ji pon a ji chu, a pao helou ho dinga bou kan le doh ji na ji chu. Lai a hung subtitle a kiji to ni jong subtitle a chun English pao a kiji ji chun ipu, ipa, inu te chun mi lekha helou ho chun a helou di hi na chi a chu amaho dinga hi kan le doh di hin tin kan translate doh ni hi chun lungset in bula pana top chan nei vetpi ding kiti me. A jong lou thu tam sei ta louvin, pan pa jeng u ti ve. ꯈꯪꯉꯦ, ꯉꯔꯥꯡ ꯀꯩꯅꯣ ꯅꯣꯏꯅ ꯂꯥꯛꯄꯗꯤ ATꯅꯦ ꯍꯥꯏꯕꯗꯨ ꯀꯃꯥꯏꯅ ꯈꯪꯉꯤꯅꯣꯕ ATꯅꯦ ꯍꯥꯏꯕꯗꯣ? ꯂꯝꯁꯥꯡꯒꯤꯗꯣ, ꯂꯝꯁꯥꯡꯒꯤꯗꯣ꯫ ꯂꯝꯁꯥꯡꯒꯤꯗꯣ? ꯑꯍꯥꯟꯕꯩꯗꯨꯗꯤ ꯑꯗꯨꯝ ꯃꯣꯏ ꯌꯨꯅꯤꯠꯇ ꯄꯨꯁꯤꯜꯂꯦꯕꯀꯣ, ꯇꯥꯃꯣ꯫ ꯑꯣ, ꯑꯗꯨꯒ ꯀꯔꯤ ꯍꯥꯏꯅꯒꯦ? ꯌꯨꯅꯤꯠꯇ ꯄꯨꯁꯤꯜꯂꯒ ꯃꯣꯏꯁꯦ ꯑꯗꯨꯝ ꯐꯣꯟ ꯃꯨꯜꯂꯦꯕꯀꯣ ꯂꯝꯕꯤꯗ꯫ ꯂꯝꯁꯥꯡ ꯕꯖꯥꯔ ꯂꯥꯟꯊꯣꯛꯂꯒ ꯇꯥꯃꯣ ꯑꯗꯨꯝ ꯂꯥꯛꯄꯒꯤ ꯂꯧꯕꯨꯛ ꯂꯝꯍꯥꯡꯒꯤꯗꯣ꯫ ꯑꯗꯨꯗ ꯄꯨꯔꯒ ꯐꯣꯟ ꯍꯥꯟꯅ ꯂꯧꯔꯦꯀꯣ ꯃꯣꯏꯅ꯫ ꯍꯣꯏ꯫ ꯑꯗꯨꯒ ꯒꯥꯔꯤ ꯃꯩ ꯂꯩꯊꯣꯛꯑꯒ ꯆꯠꯁꯦꯅ ꯍꯥꯏꯔꯦ꯫ ꯀꯩꯝ ꯍꯥꯏꯅꯗꯦꯀꯣ, ꯅꯣꯏ ꯈꯣꯔꯁꯥ ꯇꯧꯔꯝꯃꯣ, ꯀꯩꯝ ꯍꯥꯏꯗꯕꯤꯗ꯫ ꯑꯗꯣ ꯃꯣꯏ ꯑꯥꯗ ꯌꯨꯅꯤꯠꯇ ꯄꯨꯁꯤꯜꯂꯒ ꯍꯣꯏ ꯑꯥꯙꯥꯔ ꯅꯨꯡꯙꯥꯔ ꯐꯣꯟ ꯅꯨꯡ ꯑꯗꯩ ꯄꯩꯁꯥ ꯅꯨꯡꯁꯥ ꯂꯣꯏ ꯂꯧꯔ ꯆꯦꯛ ꯇꯧꯔꯦ꯫ ꯑꯩ ꯏꯔꯣꯏꯁꯤ ꯀꯥꯏ ꯂꯥꯛꯄ ꯈꯣꯠꯄ ꯂꯣꯏ ꯍꯥꯏꯔꯦ, ꯑꯗꯨꯝ ꯑꯁꯦꯡꯕ ꯑꯩꯅ ꯍꯥꯏꯖꯔꯦꯀꯣ꯫ ꯑꯗꯨ ꯃꯣꯏꯒꯤ KCPꯁꯨ ꯌꯥꯎꯋꯦꯅ ꯍꯥꯏꯌꯦꯕꯀꯣ ꯃꯣꯏ ꯍꯥꯏꯕꯁꯦ꯫ ꯃꯣꯏ ꯀꯩꯅꯣ ꯇꯧꯕ, ꯑꯩꯈꯣꯏꯒꯤ ꯂꯝꯕꯤꯒꯤꯗꯣ꯫ KCP ꯌꯥꯎꯋꯦ ꯍꯥꯏꯁꯦ ꯑꯔꯥꯝꯕꯥꯏꯅ ꯍꯥꯏꯔꯥ ꯅꯠꯇ꯭ꯔꯒꯅ ꯀꯅꯥꯅ ꯍꯥꯏꯅꯣꯕ? ꯃꯤ ꯈꯔ ꯑꯅꯦꯝꯕ, ꯃꯤꯠ ꯈꯔ ꯂꯥꯎꯕ ꯑꯃ ꯌꯥꯎꯋꯦꯕꯀꯣ, ꯁꯥꯊꯤꯕ ꯑꯃ꯫ ꯑꯗꯨꯒꯤꯗꯨꯅ ꯍꯧꯖꯤꯛꯀꯤ ꯂꯝꯕꯤꯗ ꯐꯥꯕꯒꯤ ꯇꯧꯕꯗ ꯍꯧꯖꯤꯛꯀꯤ ꯍꯥꯎ ꯃꯆꯥ ꯈꯔ ꯑꯅꯣꯏꯕꯗꯣ, ꯉꯁꯥꯏꯒꯤꯗꯣ, ꯌꯥꯝ ꯊꯤ ꯁꯣꯛꯄꯗꯣ꯫ ꯑꯗꯨꯗꯨꯅ ꯅꯪ ꯀꯅꯥꯅꯣ ꯈꯣꯠꯄꯅꯣ ID ꯄꯨꯊꯣꯔꯛꯄ ꯃꯇꯝꯗ ꯁ꯭ꯇꯨꯗꯦꯟ ꯌꯨꯅꯤꯌꯟ ꯈꯛꯇꯪ ꯍꯥꯏ ꯃꯇꯝꯗ ꯅꯪ ꯁ꯭ꯇꯨꯗꯦꯟ ꯌꯨꯅꯤꯌꯟ ꯍꯥꯏꯅ ꯍꯦꯛ ꯐꯨꯊꯔꯛꯄꯅꯦꯕ꯫ ꯑꯩꯒꯤ ꯆꯦꯛꯊꯔ ꯆꯩ ꯑꯆꯧꯕꯁꯤꯅ ꯃꯥꯏ ꯊꯨꯟꯁꯤꯗ꯫ ꯑꯗꯨ ꯐꯨꯗꯦꯕꯀꯣ, ꯃꯥ ꯍꯥꯎ ꯃꯆꯥ ꯈꯛꯇꯅꯤ ꯐꯨꯔꯤꯁꯦ꯫ ꯑꯗꯣ ꯃꯥ ꯌꯨ ꯈꯔ ꯉꯥꯎꯋꯦꯕ, KCPꯅꯦ ꯍꯥꯏꯕ ꯅꯨꯄꯥꯗꯣ꯫ ꯑꯣ꯫ ꯑꯗꯩ ꯌꯨꯅꯤꯠ ꯇꯧꯔ ꯄꯨꯁꯤꯜꯂꯦ, ꯌꯨꯅꯤꯠꯇꯁꯨ ꯒꯦꯠꯇ ꯃꯥ KCPꯗꯨꯅ ꯐꯥꯏꯔꯕ ꯐꯥꯕꯗꯤ? KCP ꯑꯔꯥꯝꯕꯥꯏ ꯃꯣꯏ ꯄꯨꯜꯂꯒꯅꯦꯕ꯫ ꯑꯗꯨꯒ ꯌꯨꯅꯤꯠꯇ ꯄꯨꯁꯤꯜꯂꯒ ꯑꯩꯈꯣꯏ ꯃꯅꯨꯡ ꯂꯩꯔꯒ ꯇꯣꯉꯥꯟ ꯇꯣꯉꯥꯟ ꯃꯤꯁꯦ ꯄꯨꯊꯣꯛꯑꯦꯕꯀꯣ ꯃꯣꯏꯅ꯫ ꯍꯥꯎ ꯃꯆꯥꯗꯣ ꯑꯗꯨꯝ ꯐꯨꯕꯤꯌꯦꯕ ꯑꯩꯈꯣꯏ ꯌꯨꯅꯤꯠ ꯌꯧꯔꯁꯨ꯫ ꯑꯗꯨ ꯑꯩꯈꯣꯏꯅ ꯍꯪꯅꯕꯗꯗꯤ KCPꯅꯅꯤ ꯍꯥꯏꯕ ꯄꯥꯎ ꯇꯥꯏꯕꯀꯣ, ꯑꯔꯥꯝꯕꯥꯏ ꯌꯥꯎꯗꯦꯅ꯫ ꯑꯗꯣ ꯍꯧꯖꯤꯛꯀꯤ ꯐꯥꯕꯒꯤꯁꯦ, ꯃꯣꯏꯅ KCPꯒꯤ ꯃꯣꯏ ꯅꯨꯄꯥ ꯑꯃꯅ ꯃꯣꯏꯒꯤ ꯃꯅꯤꯡꯗ ꯆꯥꯛ ꯆꯥꯐꯝꯗ ꯄꯨꯊꯣꯛꯑꯦꯕꯀꯣ, ꯑꯩꯈꯣꯏ ꯃꯩꯇꯩ ꯃꯆꯥ ꯑꯍꯨꯝꯁꯦ꯫ ꯃꯩꯇꯩ ꯃꯆꯥꯁꯨ ꯌꯥꯎꯕ ꯉꯁꯥꯏꯗꯣ? ꯃꯩꯇꯩ ꯃꯆꯥ, ꯑꯩꯁꯨ ꯃꯩꯇꯩ ꯃꯆꯥꯅꯤ ꯇꯥꯃꯣ꯫ ꯑꯣ꯫ ꯑꯩꯒ ꯑꯩꯈꯣꯏ ꯏꯌꯥꯝꯕ ꯑꯃ ꯏꯅꯥꯎꯅꯨꯄꯥ ꯗ꯭ꯔꯥꯏꯚꯔꯗꯨ ꯃꯩꯇꯩ ꯃꯆꯥꯅꯦꯕꯀꯣ꯫ ꯑꯩꯅ ꯄꯨꯊꯣꯛꯑꯒ ꯃꯣꯏꯅ ꯍꯥꯏꯔꯦ, "ꯑꯁꯤꯁꯦ KCP ꯌꯥꯎꯕꯅꯤ, ꯑꯃ ꯉꯁꯥꯏ ꯌꯥꯝ ꯊꯤꯅ ꯐꯨꯔꯤꯁꯦ ꯍꯥꯎ ꯃꯆꯥꯁꯤꯗ꯫ ꯑꯗ ꯀꯤꯅꯤ, ꯑꯩꯈꯣꯏ ꯃꯣꯏ ꯃꯤꯛꯁ ꯇꯧꯕꯅꯤ, ꯑꯗꯨ ꯅꯣꯏ ꯂꯨꯄꯥ 10,000 ꯄꯤꯔꯝꯃꯣ, ꯑꯗꯨꯒ ꯆꯠꯂꯣ, ꯐꯥꯏꯟ ꯊꯤꯔꯣꯅ" ꯍꯥꯏꯌꯦꯕꯀꯣ꯫ ꯑꯩꯈꯣꯏꯁꯨ ꯃꯣꯏꯒꯤ ꯗꯞꯁ ꯐꯨ ꯆꯩꯕꯗꯣ ꯀꯤꯗꯅ ꯑꯗꯨꯝ ꯄꯤꯊꯣꯛꯑꯦꯕ 10,000ꯁꯦ꯫ ꯑꯩꯈꯣꯏ ꯊꯣꯛꯂꯛꯑꯦꯕꯀꯣ꯫ ꯊꯣꯛꯂꯛꯄꯒ ꯍꯧꯖꯤꯛꯀꯤ ꯃꯣꯏ ꯐꯥꯕ ꯖꯒꯥꯕꯨꯗꯤ ꯈꯤꯇꯪ ꯆꯠꯊꯔꯒ ꯑꯩꯈꯣꯏꯒꯤ ꯃꯨꯔꯇꯤꯒꯨꯝꯕ ꯗꯤꯟꯒꯨꯝꯕ ꯑꯃ ꯂꯝꯕꯤ ꯑꯋꯥꯡ ꯄꯥꯡ ꯍꯥꯏꯖꯤꯟ ꯌꯥꯕ ꯑꯃ ꯂꯩꯕ, ꯃꯣꯏ ꯖꯤꯞꯁꯤ ꯑꯃ ꯈꯥꯝꯃꯝꯃꯦꯕ꯫ ꯃꯣꯏ ꯃꯤ ꯑꯍꯨꯝꯇꯅꯦꯕꯀꯣ꯫ ꯑꯅꯣꯏꯕ ꯑꯃꯒ ꯅꯨꯄꯥ ꯃꯆꯥ, ꯑꯉꯥꯡ ꯃꯆꯥ ꯃꯁꯥ ꯄꯥꯕ ꯑꯅꯤ ꯑꯃꯒ ꯇꯣꯡꯉ ꯇꯣꯡꯉꯅ ꯑꯩꯈꯣꯏꯒꯤ ꯒꯥꯔꯤꯗ ꯃꯣꯏ ꯊꯧꯋꯦꯕꯀꯣ, ꯏꯀꯣ ꯚꯦꯟꯁꯦ꯫ ꯖꯤꯞꯁꯤꯗꯨ ꯀꯔꯤ ꯃꯆꯨꯅꯣ? ꯑꯉꯧꯕꯅꯦꯕꯀꯣ꯫ ꯑꯗꯨꯒ ꯈꯨꯝꯂꯧ ꯆꯠꯄꯒꯤ ꯒ꯭ꯔꯥꯎꯟꯒꯤꯁꯦ꯫ ꯑꯗꯨ ꯃꯌꯥꯏ ꯊꯧꯊꯈꯤꯕ ꯄꯨꯊꯗꯅ ꯑꯩꯈꯣꯏ ꯃꯌꯥꯝ ꯏꯟꯈꯠꯄꯤꯌꯦꯕ ꯖꯤꯞꯁꯤꯁꯦ꯫ ꯂꯣꯏ ꯈꯨꯂꯤꯜ ꯇꯧꯕꯅ ꯍꯥꯏꯔꯒ ꯍꯦꯛꯇ ꯐꯨꯊꯔꯛꯄꯅꯦꯕ꯫ ꯑꯗꯨꯒ ꯅꯣꯏ ꯄꯩꯁꯥ ꯀꯌꯥ ꯌꯥꯎꯔꯤꯃꯣ, ꯏꯔꯣꯏ ꯑꯅꯤ ꯊꯝꯃꯝꯃꯣ, ꯅꯠꯇ꯭ꯔꯗꯤ ꯂꯨꯄꯥ 50,000 ꯊꯝꯃꯝꯃꯣ, ꯑꯗꯨꯃꯥꯏꯅ ꯇꯧꯔꯛꯄꯅꯦꯕ꯫ ꯑꯗꯩꯗꯤ ꯑꯣ, ꯂꯝꯁꯥꯡꯗ ꯂꯧꯍꯧꯔꯤꯁꯤꯗꯤ ꯂꯨꯄꯥ 10,000 ꯈꯛꯇꯅꯦꯕ? 10 ꯂꯧꯔꯦꯕ꯫ ꯑꯣ, ꯍꯣꯏ, ꯍꯣꯏ꯫ ꯍꯣꯏ, ꯉꯁꯥꯏꯒꯤ ꯇꯥꯃꯣꯅ ꯍꯥꯏꯕꯗ ꯑꯩꯅ ꯁꯣꯏꯅ ꯑꯣꯏ ꯂꯩꯔꯝꯃꯦꯕꯀꯣ, ꯄꯥꯟꯅ ꯀꯥꯟꯗ꯫ ꯍꯧꯖꯤꯛꯀꯤ ꯀꯩꯅꯣꯁꯤꯡ ꯒ꯭ꯔꯥꯎꯟꯁꯤꯗꯗꯤ ꯇꯥꯃꯣ, ꯀꯩꯅꯣ, ꯑꯩꯈꯣꯏꯒꯤ ꯍꯥꯎ ꯃꯆꯥꯗꯨꯒꯤ ꯃꯥꯒꯤ ꯂꯨꯄꯥ 48,000ꯅꯦ ꯍꯥꯏꯌꯦꯕ꯫ ꯀꯩꯅꯣ, ꯄꯥꯡꯒꯟ ꯑꯃ ꯌꯥꯎꯋꯦ, ꯃꯥꯒꯤ ꯂꯤꯁꯤꯡ ꯀꯩꯅꯣ ꯑꯅꯤ ꯑꯃꯒ꯫ ꯑꯗꯨꯃꯥꯏꯅ ꯂꯨꯄꯥ 60,000 ꯑꯣꯏ ꯂꯩꯔꯝꯃꯦꯕ ꯄꯨꯟꯅ꯫ ꯑꯗꯣ ꯍꯪꯅꯔꯛꯄꯗꯤ ꯈꯪꯅꯔꯛꯄꯅꯦꯕꯀꯣ꯫ ꯍꯥꯎ ꯃꯆꯥꯗꯨꯅ ꯑꯩꯅ 10ꯁꯤꯗ ꯑꯩꯅ ꯄꯤꯈꯤꯕꯅꯦꯕ꯫ 20 ꯑꯃ ꯄꯤ ꯍꯥꯏꯕꯗ, 20ꯗꯣ ꯄꯤꯕ ꯄꯤꯗꯕ ꯍꯪꯅꯀꯥꯟꯗ ꯑꯃꯨꯛ ꯄꯤꯔꯝꯗ꯭ꯔꯦꯕ꯫ ꯑꯗꯨꯒ ꯑꯁꯦꯡꯕ ꯄꯣꯠꯇꯗꯤ ꯍꯧꯖꯤꯛꯀꯤ ꯌꯨꯅꯤꯠꯇ 10 ꯑꯃ ꯄꯤꯔꯝꯂꯦ, ꯑꯗꯨꯒ ꯒ꯭ꯔꯥꯎꯟ ꯌꯧꯗ ꯍꯥꯎ ꯃꯆꯥꯗꯒꯤ ꯂꯨꯄꯥ 48,000ꯁꯦ 2,000 ꯄꯤꯕꯅꯦꯕ, ꯃꯣꯏꯒꯤ ꯄꯨꯔꯝ ꯌꯥꯎꯔꯛꯄꯗꯣ꯫ ꯑꯗꯨꯗ ꯄꯩꯁꯥꯁꯤ ꯃꯣꯏꯅ, ꯍꯥꯎ ꯃꯆꯥꯁꯤꯁꯨ ꯃꯣꯏꯅ ꯄꯩꯁꯥꯗꯤ ꯂꯣꯠꯇꯤ ꯂꯣꯠꯆꯩꯌꯦꯕꯀꯣ꯫ ꯄꯩꯁꯥ ꯂꯣꯠꯄꯩꯗꯤꯅꯦ ꯍꯦꯛꯇ ꯐꯨꯊꯔꯛꯏꯁꯦ ꯃꯣꯏꯅ꯫ ꯐꯨꯕ ꯍꯥꯏꯁꯦ ꯇꯥꯃꯣ ꯃꯔꯛꯀꯤ ꯈꯨꯐꯨ ꯅꯠꯇꯦꯗ꯫ ꯑꯗꯣ ꯑꯩꯈꯣꯏ ꯃꯩꯇꯩ ꯃꯆꯥꯗꯗꯤ ꯀꯩꯁꯨ ꯐꯨꯗꯦ, ꯑꯩꯈꯣꯏ ꯂꯥꯜꯂꯤꯕ ꯃꯥꯄꯟꯁꯤꯗꯗꯤ ꯑꯅꯤꯔꯛ ꯑꯍꯨꯝꯂꯛꯇꯤ ꯊꯨꯡꯉꯦ, ꯑꯗꯣ ꯑꯩꯕꯨꯗꯤ ꯈꯨꯠ ꯊꯥꯗꯦꯕꯀꯣ꯫ ꯑꯩꯗꯤ ꯀꯩꯅꯣ, ꯑꯩ ꯑꯣꯄꯔꯦꯁꯟ ꯇꯧꯔꯒ ꯑꯩꯗ, ꯀꯩꯅꯣ, ꯀꯤꯗꯅꯤꯒꯩꯗ ꯀꯩꯅꯣ ꯁ꯭ꯇꯦꯟ ꯍꯥꯞꯄꯤꯕ꯫ ꯑꯣ, ꯄꯥꯡꯒꯜ ꯃꯆꯥ ꯀꯌꯥꯅꯣ ꯐꯨꯔꯤꯗꯣ ꯃꯣꯏꯅ ꯌꯥꯎꯕꯗ? ꯃꯣꯏꯁꯦ ꯍꯥꯎ, ꯑꯩꯈꯣꯏ ꯃꯤ ꯃꯥꯄꯟꯅꯦꯕꯀꯣ, ꯇꯥꯃꯣ꯫ ꯃꯤ ꯃꯥꯄꯟꯗꯣ ꯍꯥꯎ ꯃꯆꯥ ꯀꯌꯥꯅꯣ? ꯑꯗꯒꯤ ꯍꯥꯎ ꯃꯆꯥ ꯑꯅꯤ꯫ ꯑꯍꯨꯝ꯫ ꯃꯉꯥ ꯑꯣꯏꯔ ꯃꯥꯜꯂꯦ꯫ ꯑꯣ, ꯍꯥꯎ ꯃꯆꯥ ꯃꯉꯥ꯫ ꯄꯥꯡꯒꯟ ꯃꯔꯤ ꯑꯣꯏꯔ ꯃꯥꯜꯂꯦ, ꯄꯥꯡꯒꯟ ꯃꯔꯤ꯫ ꯑꯣ꯫ ꯑꯗꯨꯗ ꯄꯥꯡꯒꯟꯁꯤꯁꯨ ꯈꯔ ꯐꯨꯕꯤꯈꯤꯕꯀꯣ, ꯗ꯭ꯔꯥꯏꯚꯔꯁꯦ꯫ ꯗ꯭ꯔꯥꯏꯚꯔ ꯑꯩꯈꯣꯏꯒꯤ ꯒꯥꯔꯤ ꯑꯆꯧꯕ ꯊꯧꯕꯗꯣ꯫ ꯑꯗ ꯑꯇꯩꯁꯤꯡꯕꯨꯗꯤ ꯑꯃꯨꯛ ꯑꯅꯤꯔꯛ ꯊꯥꯕ ꯉꯥꯛꯇꯅꯦꯕꯀꯣ꯫ ꯃꯔꯨ ꯑꯣꯏꯅ ꯐꯨꯔꯤꯁꯦ ꯍꯥꯎ ꯃꯆꯥ ꯑꯅꯤꯁꯦ꯫ ꯃꯁꯥ ꯅꯣꯏꯕꯗꯨꯅ ꯂꯝꯁꯥꯡꯒꯗꯨ ꯈꯔ ꯐꯨꯕꯤꯈ꯭ꯔꯦ, ATꯒꯗ꯫ ꯑꯗꯨ ꯀꯩꯅꯣꯗꯁꯨ, ꯍꯧꯖꯤꯛꯀꯤ ꯑꯁꯤꯗꯗꯤ ꯍꯥꯎ ꯃꯆꯥ ꯈꯔ ꯑꯄꯥꯕꯁꯤꯒ ꯑꯅꯣꯏꯕꯁꯤꯒ ꯐꯖꯅ ꯐꯨꯊꯔꯛꯄꯅꯤ, ꯄꯩꯁꯥ ꯂꯣꯠꯄꯒꯤ꯫ ꯄꯩꯁꯥꯁꯦ ꯃꯣꯏꯅ ꯑꯩꯈꯣꯏꯒꯤ ꯀꯩꯅꯣꯒꯤꯁꯦ, ꯄ꯭ꯔꯥꯏꯚꯦꯠ ꯀꯥꯔꯒꯤꯁꯦ, ꯁꯤꯗꯤ ꯁꯠꯇꯣꯛꯑꯒ ꯂꯧꯕꯅꯦꯕ, ꯃꯣꯏꯅꯗꯤ ꯂꯣꯠꯆꯕꯅꯦꯕ꯫ ꯑꯗꯒꯤ ꯒꯥꯔꯤ ꯃꯅꯨꯡꯗ ꯈꯔ ꯑꯃꯒ꯫ ꯑꯣ꯫ ꯉꯁꯥꯏꯒꯤ ATꯒꯤ ꯀꯥꯡꯕꯨꯗꯨ ꯃꯣꯏ ꯀꯦꯝꯗ ꯄꯨꯁꯤꯟꯕ, ꯑꯗꯨꯗ ꯌꯥꯎꯔꯤꯕ ꯃꯤꯗꯨꯅꯦꯕ ꯅꯣꯏꯅ ꯍꯧꯖꯤꯛ ꯂꯥꯛꯑꯀꯥꯟꯗ ꯖꯤꯞꯁꯤꯗ ꯊꯦꯡꯅꯩ ꯍꯥꯏꯁꯦ? ꯅꯠꯇꯦ꯫ ꯃꯣꯏ ꯑꯗꯨꯗꯤ ꯅꯠꯇꯦ ꯍꯥꯏꯕꯗꯤ ꯃꯣꯏꯒꯤ AT ꯀꯥꯡꯕꯨ ꯂꯩꯍꯧꯔꯦꯗꯅ꯫ ꯑꯣ꯫ ꯑꯗꯨ ꯀꯥꯟꯁꯤꯗ ꯍꯥꯎ ꯃꯆꯥꯁꯤꯗꯤ ꯌꯥꯝ ꯁꯤꯡꯕ ꯑꯣꯏꯗꯦꯕꯀꯣ꯫ ꯄꯩꯁꯥ ꯕꯟꯙꯟꯁꯦ ꯊꯤꯕꯅꯦꯕ ꯂꯨꯄꯥ 60,000, 70,000ꯁꯦ꯫ ꯗ ꯍꯧꯖꯤꯛ ATꯁꯤ ꯎꯍꯧꯋꯦꯕꯀꯣ꯫ ꯑꯣ, ꯅꯠꯇꯦ, ꯑꯩꯅ ꯍꯥꯏꯗꯤ ꯑꯗꯨꯗ ꯐꯥꯔꯒ ATꯒꯤꯗꯨꯗ ꯄꯨꯁꯤꯜꯂꯤꯗꯣ꯫ ꯑꯗꯨꯒꯤ ꯄꯣꯠꯇꯣ KCPꯒꯤ ꯑꯣꯏꯗꯣꯏꯔꯕ? ꯃꯣꯏꯒꯤ ATꯅ ꯍꯥꯏꯔꯛꯄꯁꯦ KCPꯒ ꯄꯨꯜꯂꯦ ꯍꯥꯏ꯫ ꯑꯃ ꯑꯅꯣꯏꯕ ꯃꯤ ꯈꯔ ꯑꯄꯤꯛꯄ ꯑꯃ ꯌꯥꯎꯕꯗꯣ꯫ ꯅꯨꯄꯥꯗꯣ KCPꯅꯦ ꯍꯥꯏꯔꯦ ꯃꯣꯏꯅ ATꯅ꯫ ꯑꯣ꯫ ꯑꯗꯨꯗ ꯃꯣꯏ ꯄꯨꯂꯞ ꯂꯩꯍꯧꯔꯕ꯭ꯔꯕ ꯑꯗꯨꯒ? ꯄꯨꯟꯅ ꯂꯩꯍꯧꯔꯦ꯫ ꯑꯗꯩꯗꯤ ꯃꯣꯏꯅ ꯐꯖꯅ ꯍꯔꯥꯎ ꯍꯔꯥꯎ ꯀꯥꯏꯅꯔꯦꯕꯀꯣ꯫ ꯖꯒꯥꯗ ꯃꯣꯏ ꯑꯍꯨꯝꯁꯤꯅ ꯑꯃꯨꯛ action ꯄꯩꯁꯥ ꯌꯥꯎꯗ꯭ꯔꯦ ꯍꯥꯏꯕ ꯀꯥꯟꯁꯤꯗꯀꯣ, ꯑꯩꯈꯣꯏ ꯄꯩꯁꯥ ꯕꯟꯙꯟ ꯑꯃ ꯄꯨꯔ ꯆꯠꯈꯤ ꯍꯥꯏꯕꯁꯦ ꯑꯩꯈꯣꯏ ꯄꯥꯎ ꯐꯪꯂꯕꯅꯤꯅ ꯍꯥꯏꯔꯛꯄꯅꯦ ꯃꯣꯏ ꯑꯍꯨꯝꯁꯤꯅ꯫ ꯃꯣꯏꯒꯤ AT ꯃꯅꯨꯡꯗ ꯍꯥꯎ ꯃꯆꯥꯅ ꯄꯩꯁꯥ ꯊꯤꯕꯗꯣ꯫ ꯑꯗꯣ ꯄꯩꯁꯥ ꯃꯣꯏ ꯎꯍꯧꯕꯗꯣ꯫ ꯑꯗꯣ ꯑꯩꯈꯣꯏ ꯎꯔ ꯆꯠꯈ꯭ꯔꯕꯅꯤ꯫ ꯅꯣꯏ ꯄꯩꯁꯥ ꯌꯥꯎꯗꯦ ꯍꯥꯏꯒꯅꯨꯅꯦ꯫ ꯄꯩꯁꯥꯁꯦ ꯃꯣꯏ ꯌꯥꯎꯔꯤꯁꯦ ꯈꯪꯗ꯭ꯔꯦꯕ꯫ ꯑꯗꯨ ꯄꯥꯎ ꯄꯤꯔꯤꯅꯦ ꯑꯗꯨ꯫ ꯑꯣ, ꯐꯨꯝꯂꯧꯗ ꯐꯥꯕꯩꯗꯣ꯫ ꯐꯨꯝꯂꯧꯗ ꯃꯣꯏꯅ ꯑꯩꯈꯣꯏ ꯄꯩꯁꯥ ꯌꯥꯎꯋꯤ ꯈꯪꯉꯤꯁꯦ ꯃꯣꯏꯅ ꯄꯥꯎ ꯄꯤꯕꯩ ꯅꯠꯇ꯭ꯔꯣ? ꯑꯌꯥꯎ ꯑꯌꯥꯎꯕ ꯁꯠꯇꯣꯛꯅꯩ ꯃꯣꯏꯅ ꯈꯔ ꯂꯣꯠꯆꯔꯦ ꯃꯣꯏ ꯄꯩꯁꯥꯗꯨꯀꯣ꯫ ꯑꯗꯣ ꯑꯩꯒꯤ 10,000ꯗꯨꯅꯦ, ꯑꯗꯨꯁꯨ ꯑꯩꯅ 10 ꯑꯃ ꯁꯠꯂꯦꯕꯀꯣ꯫ ꯃꯣꯏꯒꯤ 6,000ꯁꯤꯒ, ꯑꯗꯒꯤ ꯄꯥꯡꯒꯜ ꯃꯆꯥ 2,000ꯁꯤꯒ ꯁꯠꯂꯦ꯫ ꯃꯥꯏ ꯍꯧꯖꯤꯛ ꯍꯥꯎ ꯃꯆꯥꯒꯤ ꯑꯆꯧꯕ ꯁꯦꯟꯐꯝꯁꯤ ꯁꯠꯇ꯭ꯔꯦꯕ꯫ ꯑꯃ ꯄꯥꯏꯈꯤꯕꯁꯦ ꯃꯤꯒꯤ ꯀꯣꯟꯅ ꯍꯥꯏꯔꯛꯄꯖꯥꯠꯅꯤꯗꯅ ꯃꯣꯏꯅ꯫ ꯍꯧꯖꯤꯛ ꯍꯥꯎ ꯃꯆꯥ ꯃꯁꯥ ꯄꯥꯕꯁꯦ ꯃꯥꯅ ꯁꯦꯟꯅ ꯂꯩꯈ꯭ꯔꯦ ꯃꯣꯏ ꯑꯍꯨꯝꯁꯤꯅ꯫ ꯃꯣꯏ ꯑꯍꯨꯝꯁꯤꯅ ꯃꯥꯒꯤ ꯃꯉꯣꯟꯗ threaten ꯇꯧꯔꯛꯂꯒ ꯄꯩꯁꯥꯁꯦ ꯌꯥꯎꯒꯤꯅ ꯄꯥꯎ ꯄꯤꯔꯛꯑꯕꯅꯤꯅꯀꯣ꯫ ꯒꯥꯔꯤ ꯌꯥꯎꯗꯦ, ꯃꯁꯥꯁꯦ check ꯇꯧꯔꯣ, ꯅꯝꯐꯨꯗ ꯂꯧꯔꯒꯅꯦ꯫ ꯐꯥꯔꯤꯕ ꯃꯣꯏ ꯑꯍꯨꯝꯗꯨꯅꯗꯤ, "ꯑꯦ, ꯅꯣꯏ ꯄꯩꯁꯥ ꯌꯥꯎꯈꯤ, ꯄꯥꯎ ꯐꯪꯉꯦ" ꯀꯥꯏ ꯍꯥꯏꯔꯛꯄ꯭ꯔꯕ? ꯍꯥꯏ, ꯍꯥꯏ, ꯇꯥꯃꯣ, ꯍꯥꯏ꯫ ꯑꯣ꯫ ꯑꯗꯨꯅ ꯃꯣꯏꯁꯦ ꯄꯩꯁꯥ ꯌꯥꯎꯒꯤ ꯈꯪꯕꯅꯤꯅꯀꯣ꯫ ꯏꯔ ꯂꯧꯔꯒ ꯄꯩꯁꯥꯗꯣ ꯅꯣꯏ ꯄꯩꯁꯥ ꯉꯥꯏ ꯌꯥꯎꯗꯦ, ꯌꯥꯎꯔꯝꯃꯤ ꯀꯩꯒꯤꯅꯣ ꯍꯦꯛꯇ ꯐꯨꯊꯔꯛꯄꯅꯦꯕ꯫ ꯑꯣ, ꯍꯣꯏ, ꯍꯣꯏ, ꯑꯗꯨꯗꯤ꯫ ꯄꯨꯁꯤꯜꯂꯤꯁꯤ ꯂꯥꯡꯒꯣꯜꯗꯔ ꯀꯗꯥꯏꯗꯅꯣ? ꯍꯥ? ꯀꯗꯥꯏꯗꯅꯣ ꯃꯣꯏ AT, ꯅꯪꯅ unit 18ꯒꯤ ꯍꯥꯏꯔꯤꯗꯣ, ꯄꯨꯁꯤꯜꯂꯦ, ꯃꯣꯏ campꯇ ꯄꯨꯁꯤꯜꯂꯤꯁꯦ ꯀꯗꯥꯏꯗꯅꯣ ꯄꯨꯁꯤꯜꯂꯤꯁꯦ? ꯂꯝꯁꯥꯡ ꯕꯖꯥꯔꯗꯒꯤ ꯑꯋꯥꯡ ꯄꯥꯟ ꯍꯥꯏꯒꯠꯂꯛꯄꯁꯦ꯫ ꯑꯗ ꯑꯩꯈꯣꯏꯁꯨ ꯅꯨꯃꯤꯗꯥꯡꯗ ꯈꯤꯇꯪ ꯉꯥꯎꯔꯦꯕ, ꯃꯣꯏꯅ ꯈꯔ ꯗꯞꯁꯨ ꯇꯧꯈꯤꯕꯗꯣ꯫ ꯑꯗꯣ ꯍꯥꯏꯒꯠꯂꯒ ꯑꯩꯈꯣꯏꯒꯤ ꯈꯤꯇꯪ ꯂꯝꯕꯤ ꯑꯃ ꯍꯥꯏꯒꯠꯂꯒ unit 18ꯅꯦꯕ ꯃꯣꯏꯗꯣ꯫ ꯑꯣ꯫ 18 ꯑꯣꯏꯕꯅꯦ꯫ ꯑꯗꯣ ꯍꯧꯖꯤꯛꯀꯤꯗ ꯑꯃꯨꯛ ꯀꯩꯅꯣꯒꯤꯁꯦ, ꯃꯣꯏꯅ, ꯅꯥꯒꯥ ꯃꯆꯥꯁꯤꯡꯗꯣ ꯍꯧꯖꯤꯛꯀꯤ ꯍꯥꯎ ꯃꯆꯥ ꯌꯥꯝ ꯅꯨꯡꯉꯥꯏꯇ꯭ꯔꯤꯁꯦ꯫ ꯄꯩꯁꯥ ꯈꯔ ꯄꯤꯔꯝꯃꯨ ꯈꯣꯠꯂꯨ ꯍꯥꯏꯕ ꯃꯣꯏ ꯀꯩꯁꯨ ꯁꯥꯎꯔꯣꯏꯕꯀꯣ꯫ ꯃꯣꯏꯕꯨ ꯌꯥꯝꯅ threaten ꯇꯧꯕ ꯑꯣꯠꯄꯤ ꯅꯩꯕꯤꯕꯗꯣ꯫ ꯃꯣꯏꯕꯨ ꯅꯨꯡꯉꯥꯏꯇꯦ ꯁꯦꯡꯅ ꯎꯕꯗꯣ꯫ ꯑꯗꯣ ꯃꯣꯏ ꯈꯣꯔꯁꯥ ꯇꯧꯔꯝꯃꯣ, ꯑꯗꯨ ꯇꯧꯔꯝꯃꯣ ꯍꯥꯏꯗꯕꯤꯗꯀꯣ꯫ ꯇꯧꯋꯦ꯫ ꯑꯗꯨꯒ ꯃꯣꯏꯁꯦ, ꯃꯣꯏ ꯑꯍꯨꯝꯁꯤꯅ ꯊꯃꯣꯏ ꯁꯦꯡꯗꯕꯩ ꯆꯥꯡꯁꯦ꯫ ꯄꯩꯁꯥ 50,000 ꯍꯦꯟꯅ ꯄꯥꯏꯔ ꯃꯇꯨꯡꯗꯀꯣ꯫ ꯃꯣꯏ ꯑꯃꯅ ꯍꯥꯏꯔꯦꯕꯀꯣ꯫ ꯇꯣꯉꯥꯟ ꯇꯧꯔꯦ, ꯇꯣꯉꯥꯟ ꯇꯧꯔꯦ, ꯃꯤ ꯎꯔꯅꯤ ꯆꯠꯍꯧꯔꯁꯤꯅ ꯃꯣꯏꯁꯦ ꯌꯥꯝ ꯐꯤꯡꯅ ꯊꯧꯅ ꯆꯠꯈ꯭ꯔꯕꯅꯦꯕ꯫ ꯑꯗꯨ ꯅꯥꯀꯟꯗ ꯀꯧꯇ꯭ꯔꯨꯛ ꯂꯣꯝꯗ ꯍꯥꯏꯇꯥꯔꯦ, ꯃꯈꯥ ꯄꯥꯟꯅ ꯍꯥꯏꯊꯈꯤꯕꯗꯣ꯫ ꯎꯔꯅꯤ ꯆꯠꯍꯧꯔꯁꯤ ꯂꯥꯛꯑꯣ, ꯐꯔꯛ ꯇꯥꯔꯅꯤꯅ ꯑꯗꯨꯃꯥꯏꯅ ꯍꯥꯏꯔꯝꯕ꯫ ꯍꯣꯏ, ꯑꯗꯨ ꯍꯥꯏꯕꯨ ꯇꯥꯏꯌꯦꯕꯀꯣ꯫ ꯊꯧꯅ ꯆꯠꯈ꯭ꯔꯦ ꯃꯣꯏꯁꯦ꯫ ꯑꯣ꯫ ꯃꯑꯣꯡ ꯃꯔꯤꯟ ꯇꯥꯖꯗꯕ ꯍꯥꯏꯇꯥꯔꯦ꯫ ꯑꯗꯨ ꯁꯦꯅꯥꯄꯇꯤꯒꯤꯗꯨꯅ ꯍꯧꯖꯤꯛ ꯅꯣꯏ ꯑꯀꯨꯞꯄ ꯄꯥꯎ ꯃꯊꯪꯗ ꯑꯃꯨꯛ ꯂꯧꯔꯤꯕ꯭ꯔꯕ, ꯂꯧꯗꯕ꯭ꯔꯕ? ꯂꯧꯗꯦ, ꯃꯣꯏ ꯉꯁꯥꯏ ꯂꯥꯛꯄ ꯂꯨꯞꯇꯨꯅꯅꯦ꯫ ꯑꯗꯣ, ꯅꯣꯏ ꯁꯦꯅꯥꯄꯇꯤꯗ ꯃꯩꯇꯩ ꯃꯆꯥ ꯂꯩꯔꯒꯗꯤ, ꯑꯗꯨꯃꯥꯏꯅ ꯐꯨ ꯆꯩꯕ ꯈꯔ ꯃꯣꯏꯅ action ꯂꯧꯈꯠꯂꯅꯤꯅ meetingꯗ ꯋꯥꯔꯦꯞ ꯇꯥꯈ꯭ꯔꯕꯅꯤ꯫ ꯄꯥꯎ ꯄꯤꯕꯤꯌꯨ꯫ ꯑꯩꯈꯣꯏ ꯅꯣꯏ ꯇꯤꯟꯅꯕꯅꯤꯅ ꯅꯨꯡꯉꯥꯏ ꯅꯠꯇꯦꯅ ꯍꯥꯏꯔꯛꯄꯅꯦꯕ꯫ ꯃꯣꯏ ꯉꯁꯥꯏ meeting ꯇꯧꯋꯦꯅ ꯍꯥꯏꯕꯅꯦꯕ, ꯇꯥꯃꯣ ꯂꯩꯕ timingꯗꯣ꯫ ꯃꯩꯇꯩ ꯃꯆꯥ ꯑꯔꯩ ꯑꯔꯩꯕꯗ ꯐꯨ ꯆꯩꯕ ꯃꯣꯏꯅ ꯇꯧꯅꯤꯡꯕ ꯍꯥꯏꯇꯥꯔꯦꯅꯦ꯫ ꯃꯣꯏꯗ ꯇꯥꯟꯅꯅꯕ ꯑꯗꯨꯃꯥꯏꯅ ꯍꯥꯏꯔꯛꯄꯅꯦ꯫ Chulai ga sei na hin, i ga het thei ding uva, abona kan le doh lou ding na. Athupi lai lai hi kan le doh, chu video asao vang a hi, asei dan hi akibang soh kei in na. Tu chunga hi Milong mi ni akithoh chungchang a hi, KCP akikum e atiuvin loi khat in, ale Arambai Tenggol Unit 18 ho akikum e atiuvin na. Chu chu Korounganba in ahet nom ji a hi, tua Meitei pa akidohpi hin na, akihoupi hin. Chi itobang bang hung kipan ham ahilou le, hoilai muna iti hung kipan ham ati adoh hin na. Ale Arambai Tenggol te hi, unit te hi, kon apang e, ahin ti ham ahilou le, KCP te toh kon kithoh e ati ham ti a adoh hin na ama hin. Chuban le ama hin asei na hin. Ale mi khat pan asei na hin, Hao macha ti chu, tribal mi hi mi ijat pang am, chuban le Pangal hi mi ijat pang am, chuban le Meitei mi ijat pang am ti na. Pangal hi mi li ajaovin, chuban le Milong mi ni ajaovin, Meitei mi ni ajaove. Umdan hi tax adol hi na, tax adol chu umdan chu, khat te hin KCP toh Arambai hile, inei kham kham ipi lou le, ijou le kithoh lou ding ati uva, Meitei ten hi ana chalak deu hon ding dan, aman hin akipe doh hon in na. Ale chuphat le Milong teni hi ape, ei khat ven hile Milong teni hin, ipi ham, thum ven hile Milong teni hin, kilesah ta hi sum kanei pouve, tia ana pe nom lou ve na. Chuphat na thu an khol le uva le aman hi, umdan student union a dinga lamkai kihon e ati hon in. Chuphat na chu Arambai Tenggol Unit 18 ki ati ho chun vei ta ve hin na, avei phat uva, aha ve behseh phat uva hin, chuphat na amani jong hin ahin khol khol uva le umdan sum anei nei chu hung hedoh tauvin ale, so sum ipi na jou na sei u ham, sum nei uva iti dan a sum kanei pouvin tiu ham, ati hin na. Chuphat na chu 60,000 ham hi aladoh pi uvin na. Chuphat na chu, ale amau chu alhadoh tauvin na. Cha sei thupi pen na hin, lamkai khat hina ja hi na, hitobang a thu khol ding na lam, Korounganba thil khol dan hi kei jong kadei na jeh chu. Lamkai na loi chapang itobang a toh khel ham, loi chapang itobang a um ham ti hi. Ama hin ahet nom ji a chu, thuchen ahet nom ji a chu, tobang hi akhol u hi na. Tua hi yoga kisei le, Meitei ho vang chu aha thoh be man bou ahi chu. Aha thoh dehset chu lai Milong teni, Senapati a teni hi. Amani aha thoh dehset ahi chu, jou asei hon ji a aha thoh hon dehset hin na. Chuban le, lai kikum hon na hin, ipi sei ham ti le. Amani ha chungthu hi, khatpa koma neo khat khol diu ahi chu, mi toh hung na kibui diu kadei poi ahi chu. Chi thu hi agangthei lam in, ahithei lam in hin khol doh go lang ahi chu, akhol deh deh, Meitei te jong Milong te hi ichan ham khat ahi tel Kuki te langa hung pang inte, ti hi akichat thim ji uva amahon, ngaidam thum hi jong le ngaidam thum ding, ngaidam thum lou uva le hung boi thei dinga um ji a chu, Korounganban hoitah cha thu le la adoh chena, hoilai a pat a hung, ale la, na mi man ho chu hoilai a hung pui ham ti, Lamsang bazar a kon in eipui touvin cha kon a chun, kapar so a hilou le ipi ipi ham jong eilah peh nalai uvin, adang dang jong eilah peh uvin, camp lhun phat uva chun ati hin na. Ale ama boina pen hi imacha dang hipon. Ale, koi hin Arambai Tenggol ahi tia, KCP ati le khat pa in. Jukham khat akisen le le, ama chun Arambai Tenggol 18 ho le, KCP ho kithu aum ve tia, ama hi, jukham khat pa asei a kona tabang a chung um kha ahi ati hin na. Ale, Korounganba hin, ipi pi na hi jong le thu le la hin khol to to uvin lang, chuteng le thu hi ha ikhat sa gon lou ding in atiu hin na. Chan chu hin tin na, ajeh chu thupi lai lai bou kon sei hin. Ka le doh khel long, ka le doh lhinglel long hung mai thei, alhinglel long ma le, comment bung hang nung sei ning hel thei a kho poi kei Meitei pao them kahi pon. Ahi, athupi lai lai chu, inu le pa te ho, ahilou le te se lang ho, ga het thei na dinga chu, ka ga le doh hin ajeh chu, lai a hi subtitle in English pao na kijih soh kei in, lekha them lang ho, chapang lang ho chun he na uvin te jong le, nu le pa, ahilou le te se lang ho chun he lou di jeh uva kan sei hin na. Chan chu hin tin le doh khel uma nang kingaidam u tiuvin, phat dang kit dang le video kan sem tin le, chi sanga hoi jo pha jo a kan le doh thei ning, nin to sat jing ding in kiti mo. Ahi jong le tunia ding in video chu chan hi chai tan kitin, nabon un na damsel tauvin.